ꓮꓽ ꓛꓵ ꓢꓴ ꓧꓪ ꓧꓪ ꓠꓬꓲ ꓠꓬꓲ ꓟꓸ ꓓꓳ ꓔꓯ ꓮ ꓣꓱ ꓡꓰ ꓢꓴ ꓗꓪ ꓐꓰ ꓐꓯ ꓐꓶ ꓩꓴ ꓡ ꓥꓳ꓿ ꓓꓳ ꓫꓵ ꓕꓲ ꓠꓬ ꓔꓲ ꓒ ꓪ ꓔꓲ ꓡꓰ ꓢꓲ ꓡꓲ ꓘꓪ ꓟ ꓠꓬ ꓮꓽ ꓘꓶꓸ ꓛꓲ ꓟꓽ ꓙ ꓟ ꓟꓬꓱꓽ ꓞꓳ ꓡꓲ ꓟꓽ ꓚꓱꓽ ꓥ ꓡꓳ ꓐꓰ ꓐꓯ ꓟ ꓓꓳ꓿ ꓓꓳ ꓫꓵ ꓠꓬꓲ ꓠꓬ ꓲ-ꓓꓲ-ꓬ ꓗꓴꓷꓼ ꓗꓪ ꓬꓲꓻ ꓙꓰ ꓙ ꓟ ꓗꓪ ꓐꓰ ꓞꓳ ꓤ 74 ꓣꓳ ꓟꓽ ꓞꓲ ꓫꓵꓻ ꓢꓲ ꓮ ꓟꓬꓹ ꓟꓶ ꓡꓰ ꓔꓬ ꓟ ꓓꓳ꓿ ꓓꓳ ꓫꓵ ꓢ ꓠꓬ ꓐꓳ ꓖꓳ ꓡꓳ ꓒꓱ ꓗꓪ ꓬꓲꓻ ꓙꓰ ꓢꓲ ꓥ ꓟꓲ ꓞꓳ ꓗꓹ ꓗꓪ ꓬꓲꓻ ꓙꓰ ꓙꓲ ꓔꓬ ꓢꓲ ꓢꓲ ꓫꓸ ꓔꓬ ꓟ ꓓꓳ꓿ ꓓꓳ ꓫꓵ ꓐꓴ ꓔꓯ ꓝꓸ ꓢꓲ ꓐꓯ ꓐꓶ ꓩꓴ ꓡ ꓥꓳ꓿ ꓔꓲ ꓒ ꓪ ꓔꓲ ꓡꓰ ꓲ-ꓢꓷ-ꓣꓷ ꓐꓰ ꓑ-ꓡꓯ-ꓢꓲ-ꓔꓯ ꓐꓴ ꓪꓽ ꓘꓴ ꓙ ꓢꓲ ꓢꓲ ꓡꓲ ꓘꓳ ꓓꓴ ꓔꓯ ꓠꓻ ꓗꓷ ꓠꓹ ꓟ ꓠꓻ ꓫꓵ ꓠꓬꓲ ꓕꓯ ꓐꓯ ꓗꓷ ꓟ ꓥꓳ꓿ ꓢꓲ ꓡꓲ ꓘꓪ ꓟ ꓠꓬ ꓢꓲ ꓡꓲ ꓟ ꓚꓱ ꓔꓯ ꓧꓪ ꓟ ꓟ ꓥ꓿ ꓗꓷ ꓟ ꓡꓰ ꓟ ꓞꓲ ꓝꓲ ꓟꓽ ꓙꓳ ꓟ ꓑ ꓫꓵ ꓐꓴ ꓡꓰ ꓮ ꓟꓬꓹ ꓫꓬ ꓟ ꓥꓳ꓿ ꓫꓸ ꓓꓳ ꓓꓳ ꓜꓳꓽ ꓔꓬ ꓟ ꓔꓯ ꓢꓲ ꓡꓲ ꓓꓴ ꓬꓲ ꓢꓲ ꓡꓲ ꓘꓪ ꓟ ꓠꓬ ꓮꓽ ꓘꓶꓸ ꓛꓲ ꓟꓽ ꓙ ꓟ ꓟꓬꓱꓽ ꓞꓳ ꓡꓲ ꓟ ꓚꓱ ꓥ ꓡꓳ ꓐꓰ ꓔꓲ ꓒ ꓪ ꓔꓲ ꓡꓰ ꓐꓯ ꓡꓳ꓿ ꓔꓲ ꓒ ꓪ ꓔꓲ ꓡꓰ ꓞꓳ ꓤ ꓮ ꓟꓬꓹ ꓫꓵ ꓡꓲ ꓟ ꓐꓰ ꓠꓻ ꓓꓴ ꓡꓲ ꓢꓴ ꓮ ꓟꓬꓹ ꓔꓬ ꓟ ꓲ-ꓢꓷ-ꓣꓷ ꓗꓴꓷꓼ ꓓꓳ ꓑꓶꓸ ꓓꓴ ꓠꓲꓹ ꓫꓬ ꓟꓲ ꓫꓬ ꓔꓬ ꓡꓳ ꓐꓰ ꓐꓯ ꓔ ꓡꓳ꓿ ꓝꓮꓲ ꓫꓵ ꓡꓲ ꓢꓴ ꓕꓲ ꓦꓲ ꓡ ꓢꓴ ꓐꓴ ꓔꓯ ꓥ ꓟꓲ ꓕꓲ ꓪꓽ ꓠꓲꓹ ꓟ ꓫꓸ ꓙ ꓔꓬ ꓡꓳ꓿ ꓮꓽ ꓙꓵ ꓢꓴ ꓐꓴ ꓪꓽ ꓘꓴ ꓙ ꓔꓬ ꓡꓳ ꓐꓰ ꓐꓯ ꓡꓳ꓿ ꓢꓲ ꓡꓲ ꓠꓹ ꓟ ꓐꓴ ꓪꓽ ꓘꓴ ꓙ ꓠꓹ ꓟ ꓐꓴ ꓥ ꓟꓲ ꓮꓽ ꓙꓵ ꓢꓴ ꓔꓯ ꓐꓯ ꓗꓷ ꓟ ꓥꓳ꓿ ꓲ-ꓓꓲ-ꓬ ꓗꓴꓷꓼ ꓗꓪ ꓦꓲ ꓟꓯ ꓪꓴꓽ ꓓ ꓪꓽ ꓚꓴ ꓗꓪ ꓐꓰ ꓟꓴ ꓘꓳ ꓒꓳꓹ ꓡ ꓟ ꓗꓪ ꓐꓰ ꓟꓶ ꓦ ꓮꓽ ꓘꓶꓸ ꓦ ꓡ ꓢꓲ ꓬꓲꓻ ꓙꓰ ꓙ ꓟ ꓗꓷ ꓡꓰ ꓢꓲ ꓮ ꓟꓶ ꓬꓲꓻ ꓙꓰ ꓢꓲ ꓡꓲ ꓥ ꓟꓲ ꓞꓳ ꓤ 74 ꓣꓳ ꓗꓪ ꓛꓲ ꓫꓵ ꓡꓰ ꓢꓲ ꓞꓳ ꓤ 101 ꓣꓳ ꓟꓽ ꓞꓲ ꓟꓶ ꓡꓰ ꓔꓬ ꓢꓯꓼ ꓡꓳ ꓐꓰ ꓙꓲ ꓪꓽ ꓙꓲ ꓢꓴ ꓐꓴ ꓡꓰ ꓐꓰ ꓔ ꓡꓳ꓿ ꓟꓴ ꓘꓳ ꓒꓳꓹ ꓡ ꓟ ꓑꓶꓸ ꓓꓴ ꓦꓲ ꓟꓯ ꓪꓴꓽ ꓓ ꓪꓽ ꓚꓴ ꓗꓪ ꓐꓰ ꓟꓴ ꓘꓳ ꓮ ꓐꓲ ꓫꓸ ꓓꓴ ꓓꓳꓹ ꓜꓳꓽ ꓔꓬ ꓟ ꓥ ꓢꓲ 70 ꓣꓳ ꓟꓽ ꓞꓲ ꓫꓵ ꓡꓰ ꓢꓲ 101 ꓣꓳ ꓟꓶ ꓡꓰ ꓔꓬ ꓟ ꓗꓪ ꓐꓰ ꓙꓲ ꓪꓽ ꓙꓲ ꓢꓴ 14 ꓣꓳ ꓥ ꓟꓲ ꓐꓹ ꓡꓳ ꓐꓰ ꓐꓰ ꓔ ꓡꓳ꓿ ꓮ ꓟꓶ ꓬꓲꓻ ꓙꓰ ꓙ ꓟ ꓗꓪ ꓢꓯꓸ ꓔꓬ ꓢꓴ ꓐꓴ ꓔꓯ ꓬꓲꓻ ꓙ ꓚꓬꓴ ꓙ ꓥ ꓟꓲ ꓙ ꓫꓱ ꓓꓴ ꓙ ꓖꓴ ꓐꓰ ꓩꓴ ꓢ ꓡꓰ ꓘꓳ ꓓꓴ ꓟꓽ ꓪ ꓟ ꓐꓬ ꓡꓲ ꓟ ꓑꓶꓸ ꓓꓴ ꓬꓲꓻ ꓙ ꓟ ꓫꓱ ꓗꓪ ꓘꓶꓻ ꓡꓶꓽ ꓓꓴ ꓙꓳ ꓡꓳ ꓐꓰ ꓢꓷ ꓪ ꓡꓳ꓿ ꓢ ꓠꓬꓲ ꓛꓲ ꓬꓲꓻ ꓙꓰ ꓙꓲ ꓟꓶ ꓡꓲ ꓟ ꓐꓳ ꓖꓳ ꓡꓳ ꓒꓱ ꓗꓪ ꓠꓬꓲ ꓠꓬꓲ 10 ꓦ 11 ꓠꓬꓲ ꓠꓯꓼ ꓙꓲ ꓗꓪ ꓠꓬ ꓬꓲꓻ ꓙꓰ ꓮ ꓠꓶ ꓤ ꓢꓲ ꓥ ꓟꓲ ꓐꓳ ꓖꓳ ꓡꓳ ꓒꓱ ꓬꓲ ꓐꓽ ꓪ ꓔꓬ ꓟ ꓞꓳ ꓘꓹ ꓗꓪ ꓬꓲꓻ ꓙꓰ ꓙꓲ ꓔꓬ ꓢꓯꓼ ꓟ ꓥ ꓡꓳ ꓐꓰ ꓬꓲꓻ ꓙ ꓢꓲ ꓜꓲ ꓗꓪ ꓐꓰ ꓐꓯ ꓡꓳ꓿ ꓞꓳ ꓘꓹ ꓗꓪ ꓔꓬ ꓢꓴ ꓐꓴ ꓡꓳ ꓒꓱ ꓔꓬ ꓔꓶ ꓗꓪ ꓙꓰ ꓠꓲꓹ ꓫꓵ ꓠꓬ ꓦꓳ ꓔꓯ ꓖꓶ ꓡꓳ꓿ ꓕꓲ ꓐꓱ ꓟꓽ ꓙꓲ ꓢꓴ ꓟꓲ ꓔꓬ ꓡꓳ꓿ ꓕꓲ ꓐꓱ ꓞꓳ ꓘꓹ ꓗꓪ ꓜꓻ ꓟꓲ ꓓꓲ ꓟꓲ ꓗꓪ ꓬꓲ ꓙꓰ ꓓꓴ ꓟ ꓑꓶꓸ ꓓꓴ ꓜꓽ ꓟꓲ ꓔꓲ ꓟꓲ ꓥ ꓟꓲ ꓐꓬ ꓡꓰ ꓓꓴ ꓙꓳˍ ꓡꓳ ꓐꓰ ꓢꓳ ꓘꓹ ꓢꓴ ꓕꓲ ꓣꓳ ꓡꓰ ꓐꓰ ꓔ ꓡꓳ꓿ ꓮ ꓟꓶ ꓠꓬ ꓜꓽ ꓟꓲ ꓔꓶ ꓔ ꓟ ꓙꓵꓻ ꓥ ꓟ ꓑꓶꓸ ꓓꓴ ꓮ ꓟꓶ ꓡꓰ ꓐꓰ ꓬꓲ ꓙꓰ ꓮ ꓟꓬꓹ ꓓꓴ ꓡ ꓟ ꓑꓶꓸ ꓓꓴ ꓐꓽ ꓖꓳ ꓡꓳ ꓒꓱ ꓕꓲ ꓚꓳ ꓡꓳ ꓐꓰ ꓞꓳ ꓘꓹ ꓗꓪ ꓐꓰ ꓜꓽ ꓟꓲ ꓔꓶ ꓢꓴ ꓐꓱ ꓶ ꓫꓬꓻ ꓓꓴ ꓔꓳꓹ ꓜꓳꓽ ꓔꓬ ꓡꓳ ꓐꓰ ꓥ ꓟꓲ ꓜꓽ ꓟꓲ ꓔꓲ ꓟꓲ ꓔꓯ ꓬꓲ ꓙ ꓢꓴ ꓜꓴ ꓗꓪ ꓐꓰ ꓢꓷ ꓪ ꓡꓳ꓿